ꓙꓵꓽ ꓢꓲ ꓧꓪ ꓧꓪ ꓠꓬꓲ ꓠꓬꓲ ꓥꓯ ꓬꓰ-ꓢꓴ ꓡꓰ ꓬꓲ ꓪꓽ ꓔꓯ ꓠ ꓠꓬꓲˍ ꓟ ꓟꓸ ꓟꓲ ꓔꓯ ꓣꓳ ꓑ ꓙꓽ ꓪ ꓓꓴ ꓥ ꓡꓳ꓿ ꓟ-ꓘꓳ ꓕꓳ ꓶ 12 ꓕꓱ 35 ꓞꓲ ꓗꓪ ꓐꓰ 37 ꓞꓲ ꓗꓪ ꓛꓲ ꓥ ꓡꓳ꓿ ꓬꓰ-ꓢꓴ ꓡꓰ ꓢꓲ ꓫꓬ ꓦꓲ ꓗꓪ ꓟꓸ ꓖꓶˍ ꓕꓯ ꓬꓲ ꓡꓰ ꓬꓲ ꓪꓽ ꓔꓯ ꓕꓱ ꓡꓱ ꓠ ꓠꓬꓲˍ ꓡꓳ꓿ ꓙꓵꓽ ꓗ ꓟꓸ ꓒ ꓐꓴ ꓡꓰ ꓙꓲ-ꓢꓴ ꓠꓬ ꓓ-ꓪꓴ ꓞꓲꓼ ꓤ ꓡꓯꓸ ꓤ ꓥ ꓡꓳ ꓐꓰ ꓐꓯˍ ꓟ ꓮ ꓡꓲ ꓥ ꓡ꓿ ꓓ-ꓪꓴ ꓬꓲ ꓚꓲ ꓛꓬ ꓠꓬ ꓢꓲꓽ ꓫꓬ ꓟ ꓦ ꓗꓪ ꓐꓰ ꓢꓲ ꓒꓽ ꓡꓰ ꓥꓪ ꓢꓲꓽ ꓒ ꓔꓯ ꓠꓴ ꓔꓯ ꓛꓴꓽ ꓙꓳ ꓢꓴ ꓐꓴ ꓔꓯ ꓥꓪ ꓡꓰ ꓠꓴ ꓛꓲ ꓕꓳ ꓕꓲ ꓟꓽ ꓗꓷ ꓡꓰ ꓝꓲ ꓕ ꓑꓳ ꓠꓴ ꓠꓬ ꓥꓪ ꓡꓰ ꓙ ꓕꓲ ꓛꓱ ꓗꓪ ꓠꓬꓲ ꓠꓹ ꓐꓯˍ ꓡꓳ꓿ ꓓ-ꓪꓴ ꓡꓰ ꓬꓲ ꓔꓯ ꓢꓲ ꓒꓽ ꓘꓴꓻ ꓕꓲ ꓠꓽ ꓬꓲ ꓠꓬ ꓮ ꓡꓲ ꓐꓰ ꓢꓲ ꓬꓲ ꓞꓲꓼ ꓤ ꓡꓰ ꓤ ꓥ ꓢꓰꓽ ꓡ ꓐꓯˍ ꓡꓳ꓿ ꓙꓵꓽ ꓗ ꓟꓸ ꓒ ꓐꓴ ꓠꓬ ꓗꓴꓷꓼ ꓔꓯ ꓙꓵꓽ ꓢꓴ ꓐꓴ ꓢꓲ ꓒꓽ ꓡꓰ ꓐꓰ ꓚꓬꓴ ꓙ ꓐ ꓡ ꓟ ꓟꓲ-ꓢ-ꓬ ꓔꓯ ꓡꓰ ꓥꓳ ꓡꓳ ꓔꓬ ꓟ ꓥ ꓡꓳ꓿ ꓖꓳ ꓕꓲ ꓤꓶꓻ ꓗꓪ ꓣꓳ-ꓔ ꓐ ꓫꓵꓽ ꓐꓴ ꓔꓯ ꓣꓳ-ꓟ ꓐ ꓫꓵꓽ ꓐꓴ ꓡꓰ ꓓꓶꓽ ꓠꓬꓲ ꓢꓰꓼ ꓠꓬꓲ ꓕꓱ ꓡꓱ ꓬꓰ ꓔꓬ ꓟ ꓥ ꓡꓳ꓿ ꓖꓳ ꓟ ꓑꓶꓸ ꓓꓴ ꓚꓬꓴ ꓙ ꓢꓴ ꓟꓲ-ꓢ-ꓬ ꓐꓯˍ ꓟ ꓠꓬ ꓓ-ꓪꓴ ꓡꓰ ꓐꓰ ꓢꓰꓼ ꓙꓳ ꓪꓽ ꓠꓬꓲˍ ꓟ ꓟꓽ ꓞꓲ ꓣꓳ-ꓟ ꓐ ꓫꓵꓽ ꓐꓴ ꓔꓯ ꓖꓼ ꓐ ꓡ ꓢꓴ ꓢꓰꓼ ꓐ ꓡ ꓢꓴ ꓔꓯ ꓣꓱꓽ ꓬꓰˍ ꓟ ꓥ ꓡꓳ꓿ ꓖꓳ ꓕꓲ ꓤꓶꓻ ꓗꓪ ꓓ-ꓪꓴ ꓠꓬ ꓢꓰꓼ ꓙꓳ ꓪꓽ ꓠꓬꓲ ꓢꓴ ꓕꓲ ꓣꓳ ꓥ ꓡꓳ꓿ ꓝꓮꓲ ꓕꓲ ꓫꓵꓽ ꓠꓬ ꓬꓰ-ꓢꓴ ꓡꓰ ꓟꓴꓽ ꓖꓪ ꓕꓳ ꓶ ꓔꓯ ꓔꓯ ꓥꓳ ꓣꓱꓽ ꓢꓲ ꓓ-ꓪꓴ ꓬꓲ ꓚꓲ ꓛꓬ ꓠꓬ ꓥꓪ ꓔꓯ ꓚꓬꓴ ꓙ ꓢꓴ ꓐꓰ ꓮꓸ ꓫꓵ ꓪꓴꓸ ꓠꓬꓲ ꓥꓪ ꓔꓯ ꓘꓴꓻ ꓡ ꓐꓰ ꓠꓽ ꓠꓬꓲˍ ꓡꓳ꓿ ꓐꓯ ꓠꓲꓹ ꓫꓵˍ ꓟ ꓠꓬ ꓬꓰ-ꓢꓴ ꓠꓬ ꓓ-ꓪꓴ ꓕꓯ ꓢꓲ ꓮꓽ ꓟꓬꓹ ꓛꓲ ꓪꓽ ꓠꓬꓲˍ ꓟ ꓪꓴ-ꓢ ꓕꓲ ꓟꓲ ꓠꓯ ꓡꓱꓸ ꓟ ꓪꓴ-ꓢ ꓥ ꓟ ꓔꓯ ꓞꓳ ꓤ ꓪꓴ ꓢꓷꓸ ꓡꓰ ꓠꓹ ꓟ ꓟꓬ ꓢꓶꓽ ꓒꓴ ꓖꓶˍ ꓟ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓗꓪ ꓐꓰ ꓮ ꓡꓲ ꓫꓵꓽ ꓔꓯ ꓣꓳ ꓢꓷꓸ ꓠꓲꓹ ꓪ ꓐꓯ ꓠꓬ ꓪꓴ-ꓢ ꓠꓬ ꓮꓸ ꓫꓵ ꓗꓪ ꓥ ꓟꓲ ꓐ ꓡ ꓢꓴ ꓥ ꓟ ꓑꓶꓸ ꓓꓴ ꓒꓴ ꓫꓵ ꓠꓬꓲꓽ ꓬꓰ ꓔꓬ ꓟ ꓟꓽ ꓥ ꓠꓬ ꓓꓴꓽ ꓙꓽ ꓚꓱꓹ ꓮꓽ ꓙꓵ ꓠꓬ ꓬꓲ ꓠꓲꓹ ꓡꓶꓽ ꓙꓳˍ ꓟ ꓡꓰ ꓐꓰ ꓬꓰ ꓠꓽ ꓗ ꓟ ꓥ ꓡꓳ꓿ ꓣꓳ ꓚꓲ ꓛꓬ ꓓꓴꓽ ꓙꓽ ꓪ ꓡꓰ ꓬꓰ ꓟꓽ ꓓ ꓪꓴ-ꓢ ꓔꓯ ꓔꓬ ꓖꓴ ꓖꓶ ꓠꓹ ꓟ ꓣꓱꓽ ꓚ ꓟ ꓥ ꓡꓳ꓿ ꓮ ꓟꓬ ꓗꓪ ꓛꓲ ꓠꓴ ꓪꓽ ꓘꓴ ꓢꓲꓽ ꓫꓬ ꓕꓳ ꓶ ꓵ ꓥ ꓟꓲ ꓬꓲ ꓐꓽ ꓗꓪ ꓪꓴ-ꓢ ꓠꓲꓹ ꓡꓶꓽ ꓔꓯ ꓟꓽ ꓛꓳ ꓫꓱ ꓔꓬ ꓠꓬ ꓮꓽ ꓔꓳ ꓡꓰ ꓥ ꓡꓳ꓿ ꓚꓵ ꓚꓵ ꓬꓲ ꓗꓸ ꓠꓯꓸ ꓢꓲ ꓛꓳ ꓢꓴ ꓥꓳ ꓐꓯ ꓠꓬ ꓮ ꓡꓲ ꓫꓵꓽ ꓗꓪ ꓥ ꓟꓲ ꓔꓱꓹ ꓔꓱꓹ ꓬꓲ ꓐ ꓡ ꓢꓴ ꓥ ꓟ ꓥ ꓡꓳ꓿ ꓠꓽ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫ ꓟꓳ ꓪ꓿ ꓮꓽ ꓙꓵ ꓢꓲ ꓧꓪ ꓧꓪ ꓔꓬ꓿